ꓮꓽ ꓙꓵ ꓢꓴ ꓧꓪ ꓧꓪ ꓠꓬꓲꓸ ꓠꓬꓲ ꓫꓬꓹ ꓕꓳ ꓵ ꓠꓹ ꓟ ꓝꓲ ꓠꓬ ꓟꓽ-ꓘꓳ ꓕꓳ ꓶ 4 ꓕꓱ 1 ꓝꓲꓸ ꓗꓪ ꓐꓰ 20 ꓝꓲꓸ ꓗꓪ ꓛꓲ꓿ ꓬꓰ-ꓢꓴ ꓠꓬ ꓝꓮꓲ ꓕꓲ ꓧꓪꓹ ꓬꓲꓻ ꓡꓴꓽ ꓐꓱ ꓘꓶꓽ ꓗꓪ ꓟꓸ ꓟꓲ ꓟꓸ ꓖꓶ ꓢꓯꓼ ꓡꓳ꓿ ꓬꓲ ꓔꓬ ꓗꓪ ꓘꓴ ꓜꓲ ꓞꓳ ꓟꓯꓼ ꓜꓲꓼ ꓡ ꓠꓬꓲ ꓬꓲ ꓠꓬ ꓬꓲꓻ ꓡꓴꓽ ꓐꓱ ꓗꓪ ꓟ ꓡꓲ ꓗꓪ ꓓꓴ ꓡꓰ ꓢꓲ ꓠꓬꓲ ꓠꓹ ꓡꓳ꓿ ꓘꓴ ꓜꓲ ꓮꓽ ꓙꓵ ꓠꓬ ꓬꓲꓻ ꓡꓴꓽ ꓐꓱ ꓘꓶꓽ ꓗꓪ ꓔꓬ ꓡꓳ꓿ ꓬꓲ ꓠꓬ ꓔꓲ ꓥꓳꓽ ꓗꓪ ꓐꓰ ꓬꓲ ꓪꓽ ꓔꓯ ꓮꓽ ꓟꓬꓹ ꓫꓵꓽ ꓟꓸ ꓖꓶ ꓢꓲ ꓠꓹ ꓠꓹ ꓜꓻ ꓫꓵꓸ ꓫꓵꓸ ꓢꓴ ꓠꓬ ꓜꓻ ꓫꓵꓸ ꓫꓵꓸ ꓐꓰ ꓓꓳ ꓙꓰˍ ꓡꓳ꓿ ꓬꓲ ꓫꓵꓸ ꓕꓯ ꓕꓲ ꓐꓱ ꓠꓬ ꓙ ꓖꓴ ꓘꓶꓽ ꓗꓪ ꓞꓰꓻ ꓡꓰ ꓢꓲ ꓠꓬꓹ ꓡꓰ ꓗꓳ ꓜꓽˍ ꓡꓳ꓿ ꓕꓲ ꓐꓱ ꓠꓬ ꓠꓱꓸ ꓦꓱꓽ ꓮꓽ ꓟꓬꓹ ꓟꓽ ꓙꓳ ꓟ ꓬꓸ ꓒꓲꓽ ꓓꓰ ꓗꓪ ꓞꓰꓻ ꓡꓰˍ ꓡꓳ꓿ ꓞꓼ ꓐꓰ ꓣꓴ ꓡ ꓟꓲ ꓠꓱꓸ ꓦꓱꓽ ꓟꓽ ꓠꓲꓸ ꓠꓬꓲ ꓟꓲꓽ ꓟꓲ ꓓꓳ ꓡ ꓢꓲ ꓞꓻ ꓡ ꓠꓬ ꓬꓲ ꓚꓰ ꓟꓽ ꓙꓳ ꓠꓬꓲ ꓙꓴꓻ ꓬꓲꓳ꓿ ꓕꓲ ꓐꓱ ꓠꓬ ꓛꓴꓽ ꓠꓲꓸ ꓗꓪ ꓞꓰꓻ ꓡꓰ ꓢꓲ ꓛꓴꓽ ꓪꓴꓽ ꓡ ꓢꓲ ꓩꓴꓸ ꓖꓶ ꓠꓬ ꓬꓲ ꓢꓶꓽ ꓟꓽ ꓓꓱꓼ ꓡ꓿ ꓕꓲ ꓐꓱ ꓠꓬ ꓟꓴꓽ ꓙꓲˍ ꓟ ꓗꓪ ꓞꓰꓻ ꓡꓰ ꓢꓲ ꓪꓴꓽ ꓡ ꓢꓲ ꓠꓬꓲ ꓬꓲ ꓢꓶꓽ ꓓꓱꓼ ꓡ ꓠꓬ ꓕꓲ ꓙꓳ ꓫꓵꓸ ꓗꓷ ꓟ ꓗꓪ 30 ꓙꓳ꓾ 30 ꓙꓳ꓾ 60 ꓙꓳ꓾ 100 ꓙꓳ ꓫ ꓟꓶˍ ꓟ ꓙꓳˍ ꓡꓳ꓿ ꓠꓸ ꓑꓳ ꓙꓳ ꓢꓴ ꓠ ꓠꓹ ꓐꓯˍ ꓡꓳ꓿ ꓬꓲ ꓕꓲ ꓣꓳ ꓕꓴꓽ ꓔꓬ ꓕꓯ ꓬꓲ ꓐꓰ ꓕꓲ ꓪꓺꓼ ꓔꓬ ꓢꓴ ꓐꓰ ꓬꓲ ꓛꓳꓽ ꓒꓯꓹ 12 ꓣꓳ ꓡꓰ ꓔꓲ ꓥꓳꓽ ꓕꓱ ꓟ ꓔꓲ ꓟꓳꓻ ꓬꓲ ꓔꓯ ꓠ ꓠꓬꓲˍ ꓡꓳ꓿ ꓖꓳ ꓡꓱ ꓠꓬ ꓬꓲ ꓡꓰ ꓬꓲ ꓪꓽ ꓔꓯ ꓪꓴ-ꓢ ꓗꓴꓷꓼ ꓗꓪ ꓟ ꓛꓲ ꓘꓶꓽ ꓠꓬ ꓠꓴ ꓪꓽ ꓔꓯ ꓖꓶ ꓔ ꓡꓳ꓿ ꓖꓳ ꓡꓱ ꓥ ꓟꓲ ꓠꓱ ꓫꓵꓸ ꓟ ꓗꓪ ꓔꓬ ꓢꓴ ꓠꓬ ꓔꓲ ꓥꓳꓽ ꓗꓪ ꓐꓰ ꓡꓰ ꓟꓸ ꓖꓶˍ ꓟ ꓟꓶˍ ꓡꓳ꓿ ꓕꓱ ꓟ ꓠꓬ ꓬꓲ ꓪꓽ ꓠꓽ ꓡꓳꓸ ꓔꓬ ꓟꓲ ꓟꓽ ꓡꓳꓸ ꓓꓳ ꓡ ꓠꓹ ꓟ ꓠ ꓠꓹ ꓔꓬ ꓟꓲ ꓟꓽ ꓙꓽ ꓜꓲꓼ ꓡꓰ ꓠꓹ ꓟ ꓔꓲ ꓥꓳꓽ ꓣꓱꓽˍ ꓟ ꓥꓳ꓿ ꓬꓲ ꓪꓽ ꓡꓳꓸ ꓓꓳ ꓡ ꓢꓲ ꓙꓽ ꓜꓲꓼˍ ꓠꓬ ꓓꓴꓽ ꓙꓽ ꓒꓳꓹ ꓬꓲꓼ ꓡ ꓢꓲ ꓝꓴꓲ ꓗ ꓖꓶ ꓟꓶˍ ꓡꓳ ꓫꓵꓽ ꓥꓳꓽ ꓐꓯˍ ꓟ ꓐꓲ ꓡ ꓝꓲ ꓠꓹ ꓟ ꓥ ꓡꓳ ꓐꓯˍ ꓡꓳ꓿ ꓝꓮꓲ ꓬꓰ-ꓢꓴ ꓡꓰ ꓬꓲ ꓪꓽ ꓔꓯ ꓔꓲ ꓥꓳꓽ ꓕꓱ ꓟ ꓠꓴ ꓪꓽ ꓟꓽ ꓙꓽ ꓜꓲꓼ ꓠꓬ ꓠꓱꓸ ꓐꓯꓼ ꓔꓲ ꓥꓳꓽ ꓠꓴ ꓪꓽ ꓮ ꓡꓲ ꓙꓽ ꓜꓲꓼ ꓐ ꓡ ꓢꓯꓼ꓿ ꓜꓻ ꓫꓵꓸ ꓫꓵꓸ ꓢꓴ ꓠꓬ ꓪꓴ-ꓢ ꓐꓯ ꓘꓶꓽ ꓫꓵˍ ꓡꓳ꓿ ꓙ ꓖꓴ ꓘꓶꓽ ꓗꓪ ꓫꓵꓸ ꓔ ꓟ ꓠꓽ ꓬꓲ ꓪꓽ ꓐ ꓙꓽ ꓗꓷ ꓗꓸ ꓠꓯꓸ ꓞꓼ ꓐꓰ ꓢ ꓓꓰꓼ ꓡ ꓢꓲ ꓬꓲ ꓪꓽ ꓠꓲꓹ ꓟ ꓗꓪ ꓫꓵꓸ ꓔ ꓟ ꓐꓯ ꓘꓶꓽ ꓔꓯ ꓣꓳ ꓦ ꓗꓷˍ ꓟ ꓗꓳ ꓕꓲ ꓧꓳꓽ ꓥ ꓡꓳ꓿ ꓬꓸ ꓒꓲꓽ ꓓꓰ ꓗꓪ ꓞꓰꓻ ꓡꓰˍ ꓟ ꓠꓽ ꓐꓯ ꓘꓶꓽ ꓐ ꓙꓽ ꓗꓷ ꓟꓶ ꓕꓯ ꓠꓲꓹ ꓒꓴ ꓒꓴˍ ꓐꓰ ꓘꓳ ꓣꓴˍ ꓟ ꓕꓲ ꓧꓳꓽ ꓥ ꓡꓳ꓿ ꓖꓳ ꓡꓱ ꓥ ꓟꓲ ꓬꓲ ꓪꓽ ꓠꓯꓸꓼ ꓗꓪ ꓬꓲ ꓚꓰ ꓟꓽ ꓙꓳ ꓠꓬꓲ ꓕꓲ ꓑꓹ ꓤ ꓡꓰ ꓜꓰꓽˍ ꓡꓳ꓿ ꓬꓲ ꓪꓽ ꓠꓬ ꓐꓯ ꓘꓶꓽ ꓪꓴꓸ ꓠꓬꓲ ꓫꓸ ꓙꓵˍ ꓟ ꓥ ꓠꓬ ꓗꓸ ꓧꓪꓸ ꓟ ꓔꓳꓹ ꓜꓳꓽˍ ꓕꓯ ꓞꓼ ꓐꓰ ꓒꓳꓹ ꓬꓲꓼ ꓙꓰˍ ꓡꓳ꓿ ꓕꓴ ꓠꓯꓸꓼ ꓗꓪ ꓫꓵꓸ ꓔ ꓟ ꓠꓽ ꓬꓲ ꓪꓽ ꓠꓬ ꓐꓯ ꓘꓶꓽ ꓑ ꓙꓽ ꓗꓷˍ ꓟꓲ ꓟꓲ ꓠꓯ ꓙꓽ ꓫꓸ ꓓꓴˍ ꓐꓰ ꓒꓴ ꓤ ꓫꓵ ꓤ ꓡꓰ ꓗꓷˍ ꓟ ꓐꓰ ꓠꓱꓸ ꓐꓯꓼ ꓠꓱꓸ ꓙꓲꓽ ꓔꓯ ꓠꓲꓹ ꓦꓬꓹ ꓟ ꓡꓰ ꓐꓯ ꓘꓶꓽ ꓔꓯ ꓬꓲ ꓠꓬ ꓬꓲ ꓢꓶꓽ ꓟꓽ ꓓꓱꓼ ꓡ ꓗꓷ ꓡꓰ ꓕꓲ ꓧꓳꓽ ꓟꓽ ꓥ ꓡꓳ꓿ ꓟꓴꓽ ꓙꓲ ꓗꓪ ꓫꓵꓸ ꓔ ꓟ ꓠꓽ ꓐꓯ ꓘꓶꓽ ꓐ ꓙꓽ ꓢꓲ ꓘꓳ ꓣꓴ ꓢꓶꓽ ꓥꓳ꓿ ꓕꓱ ꓕꓲ ꓧꓳꓽ ꓟ ꓬꓲ ꓢꓶꓽ ꓓꓱꓼ ꓡ ꓠꓬ ꓕꓲ ꓙꓳ ꓟ ꓗꓪ 30 ꓙꓳ꓾ 60 ꓙꓳ꓾ 100 ꓙꓳ ꓓꓱꓼˍ ꓟ ꓙꓳˍ ꓡꓳ ꓐꓯˍ ꓡꓳ꓿ ꓮ ꓟꓶ ꓣꓴ ꓗ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿